ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓔꓬ ꓡ꓿ ꓔꓱꓹ ꓔꓲ ꓫꓵꓽ ꓠꓽ ꓠꓬ ꓬꓰ-ꓢꓴ ꓢꓲꓽ ꓫꓬ ꓖꓴ ꓡꓰˍ ꓟ ꓠꓲꓹ ꓟ ꓑꓮꓲ ꓦꓬꓼ ꓠꓬꓲ ꓥ ꓡꓳ꓿ ꓠꓬꓲꓸ ꓠꓬꓲ ꓘꓳ ꓶ ꓞꓳ ꓡꓰ ꓬꓰ-ꓢꓴ ꓢꓲꓽ ꓫꓬ ꓖꓴ ꓡꓰˍ ꓟ ꓠꓲꓹ ꓟ ꓑꓮꓲ ꓦꓬꓼ ꓠꓬꓲ ꓐꓲ ꓕꓲ ꓡꓰ ꓔꓶ ꓔ ꓟ ꓠꓬ ꓢꓲ ꓒꓽ ꓬꓰ-ꓢꓴ ꓣꓳ ꓔꓯ ꓮ ꓟꓬ ꓗꓪ ꓛꓲ ꓠꓲꓹ ꓠꓵ ꓐꓯˍ ꓟ ꓔꓯ ꓣꓳ ꓢꓷꓸ ꓠꓹ ꓟ ꓐꓲ ꓶ ꓬꓲ ꓢꓷꓸ ꓡꓰ ꓓꓴ ꓕꓲ ꓡꓰ ꓦꓬꓼ ꓠꓬꓲ ꓔꓶ ꓔ ꓟ ꓥ ꓡꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓠꓬ ꓮ ꓟꓬ ꓗꓪ ꓛꓲ ꓣꓳ ꓔꓯ ꓠꓲꓹ ꓠꓵ ꓐꓯˍ ꓟ ꓔꓯ ꓢꓷꓸ ꓠꓹ ꓟ ꓐꓲ ꓶ ꓕꓱ ꓕꓲ ꓫꓵꓽ ꓠꓽ ꓗꓪ ꓣꓳ ꓪꓴꓻ ꓔ ꓟ ꓢꓲꓽ ꓫꓬ ꓕꓶꓽ ꓠꓬ ꓬꓳ-ꓦ ꓕꓶ 19 ꓕꓱ ꓗꓪ ꓐꓰ 5 ꓢꓷ 31 ꓝꓲꓸ ꓗꓪ ꓐꓰ 37 ꓝꓲꓸ ꓗꓪ ꓟ ꓔꓯ ꓣꓳ ꓛꓳ ꓠꓬꓲ ꓠꓬ ꓕꓱ ꓕꓲ ꓘꓴꓸ ꓗꓪ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓕꓯꓽ ꓢꓲ ꓗꓪ ꓕꓲ ꓔꓶꓸ ꓗꓷ ꓗꓸ ꓠꓯꓸ ꓔꓯ ꓦꓬꓼ ꓠꓬꓲ ꓗꓪ ꓗꓷ ꓠꓬꓲꓸ ꓔꓯ ꓦꓬꓼ ꓠꓬꓲ ꓠꓬ ꓠꓽ ꓦꓬꓼ ꓠꓬꓲ ꓥ ꓠꓬꓲ ꓠꓽ ꓦꓬꓼ ꓠꓬꓲ ꓗꓪ ꓞꓳ ꓟꓳ ꓔꓯ ꓡꓯꓼ ꓐꓳ ꓔꓶꓸ ꓓꓴ ꓕꓯꓽ ꓢꓲ ꓗꓪ ꓟꓽ ꓥꓳ ꓞꓹ ꓞꓲ ꓠꓹ ꓟ ꓒꓲ-ꓡ ꓡꓰ ꓟꓯꓼ ꓤ ꓐꓴ ꓔꓯ ꓝꓲ ꓩꓴ ꓢꓲ ꓠꓬꓲ ꓫꓬꓹ ꓟꓽ ꓫꓬꓹ ꓢꓷꓸ ꓡꓰ ꓠꓹ ꓟ ꓐꓲ ꓶ ꓚꓳ ꓒꓯꓹ ꓡꓯꓽ ꓒꓯꓹ ꓔꓯ ꓲ ꓘꓱꓹ ꓩꓴ ꓝꓲˍ ꓡꓳ꓿ ꓖꓳ ꓡꓱ ꓢꓲ ꓟꓯꓼ ꓤ ꓐꓴ ꓡꓰ ꓢꓲ ꓒꓽ ꓬꓰ-ꓢꓴˍ ꓐꓰ ꓕꓲ ꓪꓺꓼ ꓕꓯ ꓔꓶꓸ ꓔ ꓢꓴ ꓬꓲ ꓪꓴꓸ ꓕꓲ ꓣꓳ ꓟ ꓗꓪ ꓐꓰ ꓠꓬꓲꓽ ꓣꓳ ꓕꓲ ꓣꓳ ꓟ ꓛꓲ ꓒꓯꓹ ꓲ ꓘꓳꓹ ꓗꓷˍ ꓡꓳ ꓐꓰ ꓕꓱ ꓡꓱ ꓐꓯˍ ꓡꓳ꓿ ꓖꓳ ꓡꓱ ꓥ ꓟꓲ ꓢꓲ ꓒꓽ ꓬꓰ-ꓢꓴ ꓠꓯꓸꓼ ꓗꓪ ꓛꓲ ꓡ ꓕꓯ ꓠꓽ ꓢꓲ ꓒꓽ ꓬꓰ-ꓢꓴ ꓫꓵꓻ ꓟ ꓔꓯ ꓟꓳꓻ ꓗꓷ ꓠꓬ ꓬꓲ ꓪꓽ ꓚꓳ ꓒꓯꓹ ꓟꓽ ꓱꓼ ꓘꓱꓹ꓿ ꓖꓳ ꓡꓱ ꓥ ꓟꓲ ꓫꓵꓻ ꓟꓽ ꓫꓵ ꓚꓽ ꓠꓹ ꓟ ꓐꓱ ꓶ ꓬꓲ ꓪꓽ ꓠꓬ ꓢꓲ ꓒꓽ ꓬꓰ-ꓢꓴ ꓔꓯ ꓬꓲ ꓛꓳꓽ ꓐꓬ ꓗꓪ ꓐꓽ ꓥꓶꓸ ꓡꓰ ꓗꓸ ꓗꓷˍ ꓡꓳ ꓐꓰ ꓕꓱ ꓡꓱ ꓐꓯˍ ꓡꓳ꓿ ꓖꓳ ꓕꓯ ꓕꓱ ꓡꓱ ꓐꓽ ꓥꓶꓸ ꓡꓰ ꓗꓸ ꓗꓷˍ ꓕꓯ ꓫꓵꓻˍ ꓐꓰ ꓬꓲꓻ ꓙꓬ ꓓꓳ ꓡ ꓡꓳ ꓐꓰ ꓕꓱ ꓡꓱ ꓐꓯˍ ꓡꓳ꓿ ꓕꓱ ꓟ ꓠꓬ ꓢꓲ ꓒꓽ ꓬꓰ-ꓢꓴ ꓣꓳ ꓔꓯ ꓮ ꓟꓬ ꓗꓪ ꓛꓲ ꓠꓲꓹ ꓠꓵˍ ꓟ ꓔꓯ ꓢꓷꓸ ꓡꓰ ꓓꓴ ꓥ ꓡꓳ꓿ ꓬꓲ ꓣꓳ ꓐꓲ ꓶ ꓫꓵꓻ ꓙ ꓗꓷˍ ꓟ ꓮ ꓟꓬ ꓗꓪ ꓛꓲ ꓥ ꓐꓯˍ ꓟ ꓔꓯ ꓢꓷꓸ ꓡꓰ ꓝꓲˍ ꓟ ꓥ ꓡꓳ꓿ ꓕꓱ ꓕꓲ ꓘꓴꓸ ꓗꓪ ꓫꓵꓻˍ ꓐꓰ ꓬꓲꓻ ꓙꓬ ꓓꓳ ꓡ ꓡꓳ ꓐꓰ ꓕꓱ ꓡꓱ ꓐꓯˍ ꓟ ꓠꓬ ꓫꓵꓽ ꓓꓳ ꓖꓴ ꓡꓰ ꓢꓲ ꓬꓲꓻ ꓙꓬ ꓓꓳ ꓡ ꓟ ꓔꓯ ꓟꓸ ꓖꓶ ꓡ ꓟ ꓥ ꓡꓳ꓿ ꓬꓲ ꓣꓳ ꓐꓲ ꓶ ꓫꓵꓻ ꓙ ꓗꓷˍ ꓟ ꓠꓬ ꓫꓵꓽ ꓔꓯ ꓢꓯꓸ ꓡꓰ ꓟꓽ ꓙꓳ ꓠ ꓗꓪ ꓛꓲ ꓫꓵꓻ ꓙ ꓗꓷꓳ꓿ ꓣꓳ ꓐꓲ ꓶ ꓫꓵꓽ ꓮꓽ ꓙꓵ ꓧꓳꓸ ꓗꓷ ꓪ꓿ ꓕꓱ ꓡꓱ ꓣꓳ ꓐꓲ ꓶ ꓢꓲꓽ ꓫꓵꓽ ꓮꓽ ꓙꓵ ꓧꓳꓸ ꓗꓷˍ ꓟ ꓬꓲ ꓢꓷꓸ ꓡꓰ ꓓꓴ ꓠꓬ ꓬꓲꓻ ꓙꓬ ꓓꓳ ꓡ ꓓꓴ ꓟ ꓥ ꓪ꓿ ꓬꓲꓻ ꓙꓬ ꓕꓱ ꓡꓱ ꓓꓳ ꓡ ꓟ ꓠꓬ ꓢꓲꓽ ꓟꓽ ꓙꓳ ꓡꓰꓳ ꓐꓯˍ ꓟ ꓬꓲ ꓟꓸ ꓟꓲꓽ ꓥ ꓡꓳ꓿ ꓖꓳ ꓡꓱ ꓠꓬꓲ ꓢꓲ ꓒꓽ ꓬꓰ-ꓢꓴ ꓣꓳ ꓔꓯ ꓠꓲꓹ ꓠꓵˍ ꓟ ꓠꓬ ꓣꓳ ꓐꓱ ꓶ ꓢꓲꓽ ꓮꓽ ꓙꓵ ꓧꓳꓸ ꓗꓷ ꓢꓲ ꓬꓲꓻ ꓙꓬ ꓓꓳ ꓡ ꓗꓪ ꓛꓲ ꓣꓳ ꓔꓯ ꓢꓯꓼ ꓟꓬ ꓖꓶ ꓗꓷꓳ꓿ ꓣꓳ ꓔꓯ ꓳꓸ ꓟꓬꓱ ꓗꓪ ꓛꓲ ꓠꓲꓹ ꓠꓵˍ ꓡꓳ ꓐꓯˍ ꓟ ꓬꓲ ꓢꓷꓸ ꓡꓰ ꓓꓴ ꓥ ꓡꓳ꓿ ꓪꓴ-ꓢ ꓠꓬ ꓣꓳ ꓔꓯ ꓮ ꓟꓬ ꓗꓪ ꓛꓲ ꓠꓲꓹ ꓠꓵˍ ꓡ ꓐꓯˍ ꓟ ꓬꓲ ꓢꓷꓸ ꓡꓰ ꓓꓴ ꓕꓱ ꓗꓪ ꓢꓲꓽ ꓫꓬ ꓕꓶꓽ ꓞꓲ ꓔꓯ ꓥꓯꓼ ꓟꓲ ꓣꓳ ꓛꓳꓽ ꓓꓴ ꓬꓰ ꓡꓯ꓿ ꓦꓳ-ꓫꓲ-ꓬ ꓕꓶꓽ 11 ꓕꓱ 3 ꓝꓲˍ ꓐꓰ 4 ꓝꓲ ꓗꓪ ꓥꓪ ꓡꓯ ꓖꓳꓽ ꓗꓪ ꓬꓲ ꓪꓽ ꓔꓯ ꓔꓯꓹ ꓖꓶ ꓠꓬꓲꓳ꓿ ꓬꓲ ꓪꓽ ꓔꓯ ꓫꓬꓹ ꓓ ꓡꓰ ꓝꓲ ꓢꓴ ꓠꓬ ꓥꓪ ꓥꓳ꓿ ꓖꓳ ꓡꓱ ꓥ ꓟꓲ ꓬꓲ ꓪꓽ ꓠꓽ ꓟꓽ ꓢꓷ꓿ ꓠꓲꓹ ꓙꓽ ꓟꓬꓱ ꓗꓪ ꓟ ꓐꓰ ꓠꓵꓻ ꓠꓲꓹ ꓓꓽ ꓟ ꓡꓰ ꓬꓲ ꓪꓽ ꓔꓯ ꓥꓪ ꓚꓵꓹ ꓧꓳꓽ ꓡꓳ꓿ ꓬꓲ ꓪꓽ ꓡꓽ ꓡꓲ ꓔꓯˍ ꓟꓲ ꓥꓪ ꓡꓰ ꓒꓶꓻ ꓩꓴ ꓗꓷ ꓢꓲ ꓗꓴ ꓗꓴ ꓟꓴ ꓬꓰ ꓢꓲ ꓠꓬꓲ ꓬꓲ ꓪꓽ ꓔꓯ ꓜꓽ ꓓꓴ ꓚꓸ ꓖꓶ ꓠꓬꓲꓳ ꓐꓰ ꓕꓱ ꓡꓱ ꓐꓯˍ ꓡꓳ꓿ ꓪꓴ-ꓢ ꓠꓬ ꓣꓳ ꓔꓯ ꓤ ꓠꓱ ꓮꓸ ꓐꓲ ꓕꓲ ꓣꓳ ꓔꓯ ꓮꓸ ꓟꓲꓽ ꓕꓲ ꓣꓳ ꓔꓯ ꓡꓯ ꓖꓳꓽ ꓗꓪ ꓔꓯꓹ ꓔ ꓟ ꓡꓰ ꓐꓰ ꓣꓳ ꓔꓯ ꓔꓯꓹ ꓖꓶ ꓡ ꓢꓴ ꓥꓳ꓿ ꓬꓲ ꓠꓬ ꓬꓲ-ꓢꓷ-ꓡꓰ-ꓡ ꓞꓳ ꓐꓴ ꓔꓯ ꓬꓲ-ꓙꓲ ꓟꓵꓽ ꓗꓪ ꓐꓰ ꓡꓲꓹ ꓙꓵ ꓢꓴ ꓢꓲ ꓒꓽ ꓥ ꓡꓳ꓿ ꓬꓲ ꓠꓬ ꓠꓵꓻ ꓠꓲꓹ ꓡꓰ ꓐꓰ ꓞꓹ ꓢꓲ ꓢꓳ ꓡꓰ ꓞꓳꓹ ꓔ ꓟ ꓠꓯꓸꓼ ꓗꓪ ꓐꓰ ꓡꓲꓹ ꓙꓵ ꓐ ꓡ ꓝꓲˍ ꓟ ꓢꓲ ꓒꓽ ꓥ ꓡꓳ꓿ ꓬꓲ ꓠꓬ ꓠꓻ ꓓꓴ ꓢꓴ ꓔꓯ ꓫꓬꓹ ꓓ ꓡꓰ ꓝꓲ ꓢꓴ ꓥ ꓡꓳ꓿ ꓢꓳ ꓡꓰ ꓞꓳꓹ ꓔ ꓟ ꓠꓯꓸꓼ ꓗꓪ ꓐꓰ ꓒꓶꓻ ꓩꓴ ꓗꓷ ꓢꓴ ꓥ ꓡꓳ ꓐꓰ ꓕꓱ ꓡꓰ ꓣꓳ ꓔꓯ ꓟꓸ ꓖꓶ ꓡ ꓟ ꓥ ꓡꓳ꓿ ꓔꓲ ꓟ ꓟ-ꓖꓯ-ꓔ ꓟ-ꓣꓲ-ꓬ ꓐꓯ ꓢꓴ ꓟ ꓔꓯ ꓢꓲ ꓒꓽ ꓬꓰ-ꓢꓴ ꓬꓲ ꓦ ꓐꓱꓽ ꓟꓸ ꓖꓶ ꓡ ꓕꓯ ꓮꓸ ꓔꓳꓸ ꓐꓬꓱ ꓔꓬ ꓟ ꓠꓲꓹ ꓟ ꓐꓬꓱꓽ ꓕꓲ ꓟ ꓟꓸ ꓖꓶ ꓡ ꓢꓲ ꓠꓲꓹ ꓟ ꓔꓯ ꓠꓬ ꓙꓲ-ꓪꓴ ꓛꓳꓽ ꓡꓰ ꓧꓶꓹ ꓔ ꓢꓲ ꓠꓬꓲ ꓫꓵꓽ ꓓꓳ ꓔꓬ ꓟ ꓐꓬꓱꓽ ꓠꓲꓹ ꓟ ꓗꓪ ꓠꓬ ꓬꓲ ꓠꓻ ꓓꓴ ꓕꓲ ꓟ ꓙꓳ ꓢꓲ ꓖꓳ ꓕꓲ ꓘꓴꓸ ꓗꓪ ꓐꓰ ꓢꓲꓽ ꓧꓳꓸ ꓔꓬ ꓟ ꓐꓬꓱꓽ ꓕꓲ ꓟ ꓥ ꓡꓳ꓿ ꓕꓲ ꓟ ꓬꓲ ꓢꓷꓸ ꓡꓰ ꓓꓴ ꓠꓬ ꓢꓲ ꓒꓽ ꓬꓰ-ꓢꓴ ꓠꓬ ꓣꓳꓽ ꓔꓯ ꓳꓸ ꓟꓬ ꓗꓪ ꓛꓲ ꓫꓸ ꓙꓵ ꓟꓶꓽ ꓙꓵ ꓓꓴ ꓔꓳꓹ ꓜꓳꓽ ꓗꓷ ꓢꓲ ꓣꓳꓽ ꓔꓯ ꓠꓲꓹ ꓠꓵˍ ꓟ ꓥ ꓡꓳ꓿ ꓫꓵꓽ ꓮꓽ ꓙꓵ ꓧꓳꓸ ꓗꓷ ꓗꓪ ꓛꓲ ꓣꓳꓽ ꓔꓯ ꓠꓲꓹ ꓠꓵˍ ꓟ ꓥ ꓡꓳ꓿ ꓖꓳ ꓡꓱ ꓥ ꓟꓲ ꓟꓲ ꓠꓯ ꓞꓳ ꓤ ꓠꓬ ꓬꓲ ꓔꓯ ꓟꓽ ꓠꓲꓹ ꓠꓵ꓿ ꓖꓳ ꓟ ꓪꓴꓸ ꓠꓬꓲ ꓠꓲ ꓬꓲ ꓠꓲꓹ ꓟ ꓠꓬ ꓮꓸ ꓔꓳꓸ ꓐꓬꓱ ꓔꓬ ꓟ ꓡꓰ ꓐꓰ ꓠꓲꓹ ꓟ ꓫꓸ ꓔꓬ ꓥ ꓐꓰ ꓕꓱ ꓡꓰ ꓬꓲ ꓢꓷꓸ ꓡꓰ ꓓꓴ ꓐꓬꓱꓽ ꓥ ꓡꓳ꓿ ꓠꓬꓲꓸ ꓠꓬꓲ ꓬꓰ-ꓢꓴ ꓢꓲꓽ ꓫꓬ ꓖꓴ ꓡꓰˍ ꓟ ꓠꓲꓹ ꓟ ꓑꓮꓲ ꓦꓬꓼ ꓠꓬꓲ ꓗꓪ ꓣꓳꓽ ꓔꓯ ꓥ ꓟꓲ ꓢꓲ ꓒꓽ ꓬꓰ-ꓢꓴ ꓠꓬ ꓘꓴꓻ ꓔꓬ ꓡꓳ꓿ ꓬꓲ ꓠꓲꓹ ꓠꓵˍ ꓟ ꓡꓰ ꓐꓰ ꓬꓲ ꓔꓯ ꓣꓳꓽ ꓠꓲꓹ ꓠꓵ ꓠꓹ ꓟ ꓟꓸ ꓖꓶ ꓡ ꓟ ꓥ ꓡꓳ꓿ ꓚꓵ ꓚꓵ ꓠꓬꓲꓸ ꓠꓬꓲ ꓢꓲ ꓒꓽ ꓬꓰ-ꓢꓴ ꓔꓯ ꓠꓲꓹ ꓠꓵ ꓐ ꓡ ꓠꓹ ꓟ ꓢꓯꓼ ꓕꓵꓼ ꓔꓬ ꓓꓴ ꓬꓰ